ꓮꓽ ꓙꓵ ꓢꓴ ꓔꓯ ꓧꓪꓸ ꓧꓪ ꓠꓬꓲꓸ ꓠꓬꓲ ꓦꓲ ꓦ ꓟ ꓢ ꓠꓬꓲ 2022 ꓘꓳꓼ ꓠꓽ ꓢ ꓠꓬꓲ ꓗꓪ ꓛꓲ ꓧꓪ ꓔ ꓟ ꓓꓳꓽ ꓔꓯ RVA ꓡꓲ ꓢꓴ ꓢꓯꓼ ꓗꓪ ꓐꓰ ꓐꓯ ꓑꓶ ꓩꓴ ꓡ ꓥꓳ꓿ ꓓꓳ ꓫꓵ ꓕꓲ ꓠꓬ ꓗꓽ ꓟ ꓓꓲ ꓑꓴ ꓓꓻ ꓡꓳ ꓒꓱ ꓔ ꓙ ꓘꓹ ꓗꓪ ꓬꓲ ꓜꓲ ꓠ ꓢꓴ ꓑ ꓫꓬꓼ ꓮꓽ ꓟꓬꓹ ꓙꓳˍ ꓟ ꓓꓳ꓿ ꓟꓬ ꓟ ꓗꓴꓷꓼ ꓡꓲ ꓢꓴ ꓕꓳ ꓶˍ ꓐꓰ ꓡꓲ ꓒꓲꓼ ꓜꓴ ꓚꓰ ꓢ ꓡ ꓙꓵꓽ ꓓꓽ ꓟ ꓢꓲꓽ ꓒ ꓔꓯ ꓑꓳ ꓡ ꓛꓴꓸ ꓡꓰ ꓮꓽ ꓟ ꓡꓰ ꓐꓶ ꓗꓷ ꓟ ꓔꓯ ꓟꓽ ꓢꓷꓸ ꓡꓰ ꓢꓰꓽˍ ꓟ ꓓꓳ꓿ ꓟꓬ ꓟ ꓗꓴꓷꓼ ꓘꓴꓽ ꓗꓪ ꓘꓳ-ꓪꓲ ꓠ ꓫꓵꓽ ꓠ ꓢꓴ ꓑ ꓫꓬꓼ 15 ꓣꓳ ꓙꓳ ꓡꓰˍ ꓟ ꓓꓳ꓿ ꓑꓰ ꓪꓴꓸ ꓡꓰ ꓡꓳ ꓒꓱ ꓗꓪ ꓬꓲꓻ ꓙꓬ ꓙꓵꓽ ꓡ ꓟ ꓑꓶꓸ ꓓꓴ ꓑ ꓫꓬꓼ ꓐꓴ ꓔꓶ ꓔ ꓟ ꓔꓶ ꓫꓵꓽ ꓔꓶ ꓙꓵꓽ ꓮꓽ ꓟꓬꓹ ꓐꓬ ꓡꓰˍ ꓟ ꓓꓳ꓿ ꓐ-ꓖ-ꓡ-ꓓꓯ-ꓫꓵ ꓗꓪ ꓗ ꓔ ꓡꓳ ꓒꓱ ꓟꓴ ꓕꓲ ꓢꓳ ꓦꓲ ꓗꓪ ꓦ ꓡꓱ ꓢꓴ ꓮꓽ ꓙꓵ ꓢꓴ ꓐꓱ ꓶ ꓪꓽ ꓘꓴ ꓜꓲ ꓓꓴ ꓬꓲ ꓔꓶ ꓫꓬꓹ ꓖꓶ ꓦ ꓟ ꓓꓳ꓿ ꓓꓳ ꓫꓵ ꓔꓯ ꓐꓯ ꓑꓶ ꓩꓴ ꓡ ꓥꓳ꓿ ꓗꓽ ꓟ ꓓꓲ ꓑꓴ ꓓꓻ ꓡꓳ ꓒꓱ ꓔ ꓙ ꓘꓹ ꓗꓪ ꓬꓲ ꓜꓲ ꓠ ꓢꓴ ꓑ ꓫꓬꓼ ꓮꓽ ꓟꓬꓹ ꓙꓳˍ ꓟ ꓓꓳ꓿ ꓦꓲ ꓦ ꓟ ꓠꓬꓲꓽ ꓠꓬꓲ 2022 ꓘꓳꓼ ꓕꓯ ꓟꓶ ꓙꓲ ꓠꓽ ꓗꓽ ꓟ ꓓꓲ ꓚ ꓖꓴ ꓗꓪ ꓙꓳˍ ꓟ ꓔ ꓙ ꓘꓹ ꓗꓪ ꓔꓬ ꓟ ꓑ ꓫꓬꓼ ꓐꓴ ꓬꓲ ꓜꓲ ꓠ ꓫꓵꓽ ꓮꓽ ꓟꓬꓹ ꓠ ꓔꓬ ꓡꓳ ꓐꓰ ꓢꓷ ꓪ ꓡꓳ꓿ ꓞꓳ ꓘꓹ ꓘꓴꓽ ꓗꓪ ꓬꓲꓻ ꓙ ꓢꓴ ꓜꓴꓻ ꓡꓰ ꓠꓯ ꓞꓲꓼ ꓬꓲꓻ ꓙ ꓔꓳꓹ ꓙ ꓥ ꓟꓲ ꓠꓯ ꓞꓲꓼ ꓟꓽ ꓡꓳꓻˍ ꓟ ꓪꓴꓸ ꓠꓬꓲ ꓟꓴꓽ ꓗꓪ ꓙꓳˍ ꓟ ꓢꓲ ꓛꓬ ꓢꓲ ꓚꓰ ꓠꓯ ꓞꓲꓼ ꓡꓰ ꓠꓻ ꓫꓬꓹ ꓔꓬ ꓡꓳ ꓐꓰ ꓢꓷ ꓪ ꓡꓳ꓿ ꓮ ꓟꓶ ꓟ ꓙꓵꓹ ꓗꓪ ꓔ ꓙ ꓘꓹ ꓗꓪ ꓔꓬ ꓟ ꓞꓲꓼ ꓪꓴꓽ ꓡꓰ ꓢꓴˍ ꓐꓰ ꓤ ꓠꓱ ꓤ ꓐꓴ ꓮꓽ ꓟꓬꓹ ꓦꓲ ꓟ ꓧꓳꓽˍ ꓟ ꓠꓻ ꓫꓵꓽ ꓔꓳꓹ ꓜꓳꓽ ꓔꓬ ꓡꓳ ꓐꓰ ꓢꓷ ꓪ ꓡꓳ꓿ ꓞꓳ ꓘꓹ ꓗꓪ ꓠꓻ ꓢꓴ ꓑ ꓫꓬꓼ ꓮꓽ ꓟꓬꓹ ꓟꓬꓽ ꓡ ꓔꓬ ꓡꓳ ꓐꓰ ꓢꓷ ꓪ ꓡꓳ꓿ ꓠꓯ ꓞꓲꓼ ꓟꓸ ꓒ ꓟꓸ ꓟ ꓐꓴ ꓥ ꓟꓲ ꓟꓽ ꓔꓬ ꓟ ꓪꓴꓸ ꓠꓬꓲ ꓮꓽ ꓘꓶꓹ ꓫꓸ ꓔꓬ ꓡꓳ ꓐꓰ ꓢꓷ ꓪ ꓡꓳ꓿ ꓠꓻ ꓔꓬ ꓢꓴ ꓑ ꓫꓬꓼ ꓐꓴ ꓠꓯ ꓞꓲꓼ ꓦꓲ ꓗꓪ ꓠꓻ ꓫꓬꓹ ꓠꓹ ꓟ ꓐꓱ ꓶ ꓙꓲˍ ꓥ ꓟꓲ ꓡꓳ ꓔ 40 ꓕꓷꓹ ꓶˍ ꓟ ꓪꓴꓸ ꓠꓬꓲ ꓠꓻ ꓢꓴ ꓑ ꓫꓬꓼ ꓐꓴ ꓮꓽ ꓘꓶꓹ ꓫꓸ ꓔꓬ ꓡꓳ ꓐꓰ ꓢꓷ ꓪ ꓡꓳ꓿ ꓔ ꓙ ꓘꓹ ꓗꓪ ꓠꓬ ꓑ ꓫꓬꓼ 500 ꓣꓳ ꓔꓬ ꓟ ꓘꓹ ꓥ ꓢꓲ ꓠꓬꓲ ꓟꓲꓽ ꓬꓲꓻ ꓤ ꓢꓴ ꓮꓽ ꓟꓬꓹ ꓔꓬ ꓟ ꓞꓳ ꓘꓹ ꓕꓲ ꓘꓹ ꓥ ꓡꓳ ꓐꓰ ꓢꓷ ꓪ ꓡꓳ꓿ ꓟꓬ ꓟꓸ ꓗꓴꓷꓼ ꓡꓲ ꓢꓴ ꓕꓳ ꓶˍ ꓐꓰ ꓡꓲ ꓒꓲꓼ ꓜꓴ ꓚꓰ ꓢ ꓡ ꓙꓵꓽ ꓓꓽ ꓟ ꓢꓲꓽ ꓒ ꓔꓯ ꓑꓳꓸ ꓡ ꓛꓴꓸ ꓡꓰ ꓮꓽ ꓟ ꓡꓰ ꓐꓶ ꓗꓷ ꓟ ꓔꓯ ꓟꓽ ꓢꓷꓸ ꓡꓰ ꓢꓰꓽˍ ꓟ ꓓꓳ꓿ 7 ꓦ ꓟ 30 ꓠꓬꓲ 2022 ꓘꓳꓼ ꓕꓯ ꓟꓬ ꓟꓸ ꓗꓴꓷꓼ ꓡꓲ ꓢꓴ ꓕꓳ ꓶˍ ꓐꓰ ꓡꓲ ꓒꓲꓼ ꓜꓴ ꓚꓲ ꓢ ꓡ ꓙꓵꓽ ꓓꓽ ꓟ ꓢꓲꓽ ꓒ ꓮꓸ ꓞꓲ ꓔꓯ ꓟꓽ ꓙꓲ ꓢꓴ ꓡꓰ ꓟꓶ ꓘꓶꓸ ꓦꓲ ꓙꓵꓹ ꓕꓯ ꓑꓳ ꓡꓽ ꓛꓴꓸ ꓡꓰ ꓐꓶ ꓗꓷꓳ ꓐꓰ ꓢꓷ ꓪˍ ꓡꓳ꓿ ꓢꓲꓽ ꓒ ꓔꓯ ꓬꓲ ꓦꓲ ꓗꓹ ꓘꓶꓽ ꓗꓪ ꓟꓽ ꓙꓲ ꓢꓴ ꓑꓳ ꓔꓯꓹ ꓢꓴ ꓡꓰ ꓡꓽ ꓛꓴꓸ ꓐꓶ ꓗꓷꓳ ꓐꓰ ꓢꓷ ꓪˍ ꓡꓳ꓿ ꓢꓲꓽ ꓒ ꓮꓸ ꓞꓲ ꓠꓬ ꓟꓬ ꓟꓸ ꓗꓴꓷꓼ ꓡꓲ ꓢꓴ ꓕꓳ ꓶˍ ꓐꓰ ꓗꓸ ꓟꓲꓽ ꓡꓲ ꓒꓲꓼ ꓜꓴ ꓚꓲ ꓗꓪ ꓧꓳꓽ ꓪꓴꓸ ꓟꓴ ꓔꓬ ꓢꓴ ꓥ ꓡꓳ꓿ ꓢꓲꓽ ꓒ ꓠꓬ ꓡꓲ ꓢꓴ ꓫꓵꓽ ꓔꓯ ꓠꓲꓹ ꓠꓴˍ ꓟ ꓠꓲꓹ ꓟ ꓡꓰ ꓧꓳꓽ ꓪꓴꓸ ꓟꓴ ꓔꓬ ꓢꓴ ꓕꓲ ꓣꓳˍ ꓟꓲ ꓥ ꓡꓳ꓿ ꓖꓳ ꓡꓱ ꓥ ꓟ ꓑꓶꓸ ꓓꓴ ꓟꓬ ꓟꓸ ꓗꓴꓷꓼ ꓡꓲ ꓢꓴ ꓕꓳ ꓶˍ ꓐꓰ ꓗꓸ ꓟꓲꓽ ꓡꓲ ꓒꓲꓼ ꓜꓴ ꓚꓲ ꓢ ꓡ ꓙꓵꓽ ꓓꓽ ꓟ ꓢꓲꓽ ꓒ ꓮꓸ ꓞꓲ ꓔꓯ ꓜꓲꓽ ꓜꓲꓽ ꓑꓲꓸ ꓑꓲꓸ ꓢꓰꓼ ꓡ ꓟ ꓮꓸ ꓡꓲꓳ ꓫꓵꓽ ꓜꓴꓻ ꓔꓯ ꓥ ꓟꓲ ꓡꓲ ꓢꓴ ꓫꓵꓽ ꓮꓽ ꓙꓵ ꓐꓰ ꓕꓲ ꓪꓺꓼ ꓟꓬ ꓟꓸ ꓗꓴꓷꓼ ꓡꓲ ꓢꓴ ꓕꓳ ꓶˍ ꓐꓰ ꓗꓸ ꓟꓲꓽ ꓡꓲ ꓒꓲꓼ ꓜꓴ ꓚꓲ ꓠꓬ ꓔꓶꓸ ꓘꓳ ꓣꓴ ꓟꓽ ꓐ ꓡ ꓐꓰ ꓟꓬ ꓟꓸ ꓗꓴꓷꓼ ꓡꓲ ꓢꓴ ꓕꓳ ꓶˍ ꓐꓰ ꓡꓲ ꓒꓲꓼ ꓜꓴ ꓚꓲ ꓗꓪ ꓐꓳ ꓔ ꓡꓳ꓿ ꓟꓬ ꓟꓸ ꓗꓴꓷꓼ ꓗꓪ ꓘꓳ-ꓪꓲ ꓠꓻ ꓫꓵꓽ ꓙꓳ ꓢꓴ ꓑ ꓫꓬꓼ 15 ꓣꓳ ꓙꓳ ꓡꓰˍ ꓟ ꓓꓳ꓿ 8 ꓦ ꓟ 2 ꓠꓬꓲ 2022 ꓘꓳꓼ ꓕꓯ ꓟꓬ ꓟꓸ ꓗꓴꓷꓼ ꓘꓴꓽ ꓗꓪ ꓠꓻ ꓫꓵꓽ ꓙꓳ ꓢꓴ ꓑ ꓫꓬꓼ 15 ꓣꓳ ꓙꓳ ꓡꓰꓳ ꓐꓰ ꓢꓷ ꓪˍ ꓡꓳ꓿ ꓠꓻ ꓫꓵꓽ ꓙꓳ ꓡꓰ ꓢꓴ ꓑ ꓫꓬꓼ ꓐꓴ ꓠꓬ ꓠꓻ ꓔꓬ ꓢꓴ ꓑ ꓫꓬꓼ ꓐꓴ ꓔꓯ ꓠꓻ ꓫꓵꓽ ꓚ ꓗꓷˍ ꓕꓯ ꓠꓻ ꓫꓵꓽ ꓙꓳ ꓡꓰˍ ꓟ ꓥ ꓡꓳ ꓐꓰ ꓢꓷ ꓪˍ ꓡꓳ꓿ ꓠꓻ ꓔꓬ ꓢꓴ ꓑ ꓫꓬꓼ ꓐꓴ ꓔꓯ 8 ꓦ ꓟ 1 ꓠꓬꓲ ꓗꓪ ꓐꓰ 2 ꓠꓬꓲ ꓟꓶ ꓘꓶꓸ ꓦꓲ ꓙꓵꓹ ꓗꓪ ꓛꓲ ꓑ ꓫꓬꓼ 5889 ꓣꓳ ꓔꓯ ꓠꓻ ꓫꓵꓽ ꓚ ꓗꓷˍ ꓕꓯ ꓠꓻ ꓫꓵꓽ ꓙꓳ ꓡꓰ ꓢꓴ ꓑ ꓫꓬꓼ 15 ꓣꓳ ꓙꓳ ꓡꓰꓳ ꓐꓰ ꓢꓷ ꓪˍ ꓡꓳ꓿ ꓟꓬ ꓟꓸ ꓗꓴꓷꓼ ꓗꓪ ꓘꓳ-ꓪꓲ ꓠꓻ ꓫꓵꓽ ꓑꓶꓸ ꓓꓴ ꓫꓵꓻ ꓢꓴ ꓑ ꓫꓬꓼ 19434 ꓣꓳ ꓙꓳ ꓡꓰ ꓢꓲ ꓠꓬꓲ ꓠꓻ ꓫꓵꓽ ꓓꓻ ꓡꓰ ꓢꓴ ꓑ ꓫꓬꓼ ꓐꓴ ꓠꓬ 592922 ꓣꓳ ꓙꓳ ꓡꓰꓳ ꓐꓰ ꓢꓷ ꓪˍ ꓡꓳ꓿ ꓙꓵꓽ ꓪ ꓙꓳ ꓢꓴ ꓐꓴ ꓡꓰ ꓠꓻ ꓫꓵꓽ ꓙ ꓟꓳ ꓠꓹ ꓟ ꓐꓯ ꓖꓶ ꓔ ꓡꓳ꓿ ꓑꓲ ꓪꓴꓸ ꓡꓴꓽ ꓡꓳ ꓒꓱ ꓗꓪ ꓬꓲꓻ ꓙꓬ ꓙꓵꓽ ꓡ ꓟ ꓑꓶꓸ ꓓꓴ ꓑ ꓫꓬꓼ ꓐꓴ ꓔꓶ ꓫꓵꓽ ꓔꓶ ꓙꓵꓽ ꓮꓽ ꓟꓬꓹ ꓐꓬ ꓡꓰˍ ꓟ ꓓꓳ꓿ 8 ꓦ ꓟ 1 ꓠꓬꓲ 2022 ꓘꓳꓼ ꓕꓯ ꓟ-ꓓ-ꓡꓲ ꓟꓴꓽ ꓑꓲ ꓪꓴꓸ ꓡꓴꓽ ꓡꓳ ꓒꓱ ꓗꓪ ꓬꓲꓻ ꓙꓬ ꓙꓵꓽ ꓡ ꓟ ꓑꓶꓸ ꓓꓴ ꓑ ꓫꓬꓼ ꓐꓴ ꓔꓶ ꓔ ꓟ ꓔꓶ ꓫꓵꓽ ꓔꓶ ꓙꓵꓽ ꓮꓽ ꓟꓬꓹ ꓐꓬ ꓡꓰˍ ꓡꓳ ꓐꓰ ꓢꓷ ꓪˍ ꓡꓳ꓿ ꓬꓲꓻ ꓙꓬ ꓙꓵꓽ ꓡ ꓟ ꓠꓬ ꓢꓲꓹ ꓜꓲ ꓡꓳ ꓜꓲ ꓮꓽ ꓟꓬꓹ ꓟꓽ ꓙꓳ ꓡꓰˍ ꓟ ꓪꓴꓸ ꓠꓬꓲ ꓪꓽ ꓜꓱꓽ ꓗꓪ ꓐꓰ ꓟꓶꓽ ꓦ ꓮꓽ ꓟꓬꓹ ꓦ ꓡ ꓟ ꓥ ꓡꓳ ꓐꓰ ꓢꓷ ꓪˍ ꓡꓳ꓿ 7 ꓦ ꓟ 31 ꓠꓬꓲ ꓕꓯ ꓟꓶꓽ ꓦ ꓮꓽ ꓟꓬꓹ ꓦ ꓡ ꓟ ꓪꓴꓸ ꓠꓬꓲ ꓑ ꓫꓬꓼ ꓔꓬ ꓦꓲˍ ꓐꓰ ꓚꓬ ꓖꓴ ꓥ ꓟꓲ ꓮꓽ ꓟꓬꓹ ꓐꓬ ꓡꓰꓳ ꓐꓰ ꓢꓷ ꓪˍ ꓡꓳ꓿ ꓑ ꓫꓬꓼ ꓕꓲ ꓣꓳ ꓡꓰ ꓫꓸ ꓕꓱ ꓔ ꓟ ꓠꓬ ꓮ ꓟꓶ ꓟ ꓙꓵꓹ ꓗꓪ ꓪꓽ ꓜꓱꓽ ꓗꓪ ꓢꓲꓹ ꓜꓲ ꓡꓳ ꓜꓲ ꓥ ꓟꓲ ꓟꓽ ꓙꓳ ꓡꓰꓳ꓿ ꓖꓳ ꓡꓱ ꓥ ꓟ ꓪꓴꓸ ꓠꓬꓲ ꓟꓶꓽ ꓦ ꓦ ꓡ ꓟ ꓙꓵꓻ ꓗꓪ ꓬꓲꓻ ꓙꓬ ꓙꓲꓽ ꓡ ꓟ ꓥ ꓡꓳ ꓐꓰ ꓢꓷ ꓪ ꓡꓳ꓿ ꓬꓲꓻ ꓙꓬ ꓙꓲꓽ ꓡ ꓟ ꓑꓶꓸ ꓓꓴ ꓑ ꓫꓬꓼ ꓔꓬ ꓦꓲ 1088 ꓦꓲ ꓚꓵꓸ ꓗꓷꓳ ꓐꓰ ꓢꓷ ꓪ ꓡꓳ꓿ ꓫꓸ ꓔꓬ ꓢꓴ ꓑ ꓫꓬꓼ ꓔꓯ ꓬꓲꓻ ꓙ ꓜꓴ ꓡꓰ ꓬꓲꓻ ꓙ ꓔꓬ ꓡꓳ ꓐꓰ ꓢꓷ ꓪ ꓡꓳ꓿ ꓐ-ꓥ-ꓡ-ꓓꓰ-ꓫꓵ ꓗꓪ ꓗ ꓔ ꓡꓳ ꓒꓱ ꓟꓴ ꓕꓲ ꓢꓳ ꓦꓲ ꓗꓪ ꓦ ꓡꓱ ꓢꓴ ꓮꓽ ꓙꓵ ꓢꓴ ꓐꓱ ꓶ ꓪꓽ ꓘꓴ ꓓꓴ ꓬꓲ ꓔꓶꓸ ꓫꓬꓹ ꓖꓶ ꓦ ꓟ ꓓꓳꓽ꓿ 7 ꓦ ꓟ 11 ꓠꓬꓲ 2022 ꓘꓳꓼ ꓕꓯ ꓐ-ꓥ-ꓡ-ꓓꓰ-ꓫꓵ ꓗꓪ ꓗ ꓔ ꓟꓴ ꓕꓲ ꓢꓳ ꓦꓲ ꓗꓪ ꓦ ꓡꓱ ꓢꓴ ꓮꓽ ꓙꓵ ꓢꓴ ꓐꓱ ꓶ ꓪꓽ ꓘꓴ ꓓꓴ ꓬꓲ ꓔꓶꓸ ꓫꓬꓹ ꓖꓶ ꓗꓷꓳ ꓐꓰ ꓢꓷ ꓪ ꓡꓳ꓿ ꓬꓲ ꓪꓴꓸ ꓕꓲ ꓧꓪꓹ ꓟ ꓢꓲ ꓒꓽ ꓬꓰ-ꓢꓴ ꓔꓯ ꓦ ꓡꓱ ꓢꓴ ꓮꓽ ꓟꓬꓹ ꓟꓽ ꓔꓬ ꓟ ꓗꓴꓷꓼ ꓗꓪ ꓦ ꓡꓱ ꓢꓴ ꓢꓳ ꓤ ꓐꓴ ꓔꓯ ꓪꓽ ꓘꓴ ꓠꓹ ꓟ ꓪꓽ ꓘꓴ ꓔꓶꓸ ꓫꓬꓹ ꓖꓶ ꓗꓷ ꓟ ꓥ ꓡꓳ ꓐꓰ ꓟꓸ ꓒ ꓓꓽ ꓙꓰ-ꓟꓴ ꓗꓪ ꓐꓰ ꓐꓯ ꓖꓶ ꓔ ꓡꓳ꓿ ꓢꓳ ꓦꓲ ꓗꓪ ꓠꓬ ꓦ ꓡꓱ ꓚꓴꓹ ꓟꓽ ꓫꓱꓹ ꓡꓰ ꓧꓳ ꓢꓴ ꓮꓽ ꓟꓬꓹ ꓔꓬ ꓥ ꓟꓲ ꓕꓲ ꓣꓳ ꓛꓳꓽ ꓕꓲ ꓣꓳ ꓪꓽ ꓡꓰ ꓧꓳ ꓠꓹ ꓟ ꓐꓱ ꓶ ꓢꓯꓼ ꓕꓴ ꓢꓲ ꓠꓬꓲ ꓢꓳ ꓤ ꓐꓴ ꓔꓯ ꓟꓸ ꓖꓶ ꓔꓬ ꓡꓳ ꓐꓰ ꓐꓯ ꓖꓶ ꓔ ꓡꓳ꓿ ꓐ-ꓥ-ꓡ-ꓓꓰ-ꓫꓵ ꓗꓴꓷꓼ ꓠꓬ ꓟꓴ-ꓢꓲ-ꓡꓲ ꓦ ꓡꓱ ꓢꓴ ꓮꓽ ꓟꓬꓹ ꓔꓬ ꓟ ꓗꓴꓷꓼ ꓕꓲ ꓗꓴꓷꓼ ꓥ ꓡꓳ꓿ ꓖꓳ ꓡꓱ ꓥ ꓟꓲ ꓢꓳ ꓦꓲ ꓗꓪ ꓦꓲ-ꓓꓴ꓾ ꓗ-ꓕꓳ-ꓡꓲ꓾ ꓐꓳ-ꓓ ꓙꓵꓻ ꓠꓲꓹ ꓚꓱꓹ ꓔꓯ ꓘꓳ ꓣꓳ ꓢꓴ ꓥ ꓟꓲ ꓔꓬ ꓟ ꓥ ꓡꓳ꓿ ꓢꓳ ꓦꓲ ꓗꓪ ꓠꓬ ꓠꓱꓸ ꓐꓯꓼ ꓙꓵꓻ ꓠꓲꓹ ꓔꓯ ꓢꓳ ꓒꓴꓽˍ ꓟ ꓪꓴꓸ ꓠꓬꓲ ꓘꓶꓸ ꓫꓸ ꓟꓴ ꓐꓰ ꓢꓳ ꓤ ꓕꓲ ꓣꓳ ꓡꓰ ꓐꓯ ꓖꓶ ꓔ ꓡꓳ꓿ ꓢꓳ ꓦꓲ ꓗꓪ ꓐꓰ ꓑꓳ-ꓩꓯ-ꓢ ꓕꓲ ꓣꓳ ꓥ ꓟ ꓗ-ꓕꓳ-ꓡꓲ ꓔꓲ ꓒ ꓣꓳ-ꓤ-ꓣꓲ-ꓬꓳ ꓡꓰ ꓡ ꓠꓹ ꓟ ꓙꓵꓻ ꓗꓪ ꓦ ꓡꓱ ꓚꓱꓹ ꓟꓽ ꓪꓽ ꓢꓴ ꓐꓱ ꓶ ꓢꓳ ꓦꓲ ꓮꓽ ꓟꓬꓹ ꓒꓴ ꓖꓶ ꓠꓹ ꓟ ꓢꓯꓼ ꓕꓴ ꓔꓬ ꓡꓳ ꓐꓰ ꓐꓯ ꓖꓶ ꓔ ꓡꓳ꓿ ꓢꓳ ꓦꓲ ꓔꓯ 1921 ꓘꓳꓼ ꓕꓯ ꓫꓬꓹ ꓖꓶ ꓗꓷ ꓢꓲ ꓠꓬꓲ ꓢꓳ ꓤ 38000 ꓣꓳ ꓢꓳ ꓔꓬ ꓟ ꓥ ꓡꓳ ꓐꓰ ꓢꓷ ꓪ ꓡꓳ꓿ ꓠꓻ ꓡꓳꓸ ꓘꓳ ꓣꓴ ꓖꓶ ꓡ ꓢꓴ ꓮꓽ ꓙꓵ ꓢꓴ ꓔꓯ ꓮꓽ ꓘꓶꓻ ꓫꓸ ꓟꓴ ꓪ꓿ ꓡꓯꓼ ꓫꓬꓹ ꓮꓽ ꓟꓬꓹ ꓖꓶ ꓓꓴ ꓬꓲ ꓡꓯ꓿